RVA ꓡꓲ-ꓢꓴ ꓢꓰꓽ ꓔꓯ ꓠ ꓡꓳꓸ ꓢꓰꓽ ꓖꓶ ꓔꓬ ꓢꓴ ꓕꓲ ꓟꓵ ꓕꓲ ꓟꓴ ꓗꓪ ꓔꓬ ꓟ ꓮ ꓑ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲꓸ ꓠꓬꓲ ꓮꓽ ꓘꓳ ꓢꓳ ꓟꓶ ꓘꓳ ꓠꓯꓸ ꓗꓪ ꓐꓰ ꓜꓽ ꓚꓵ ꓚꓵˍ ꓟ ꓙꓵ ꓠꓬꓲ ꓫꓵꓽ ꓠꓽ ꓘꓴꓽ ꓗꓪ ꓓꓴꓽ ꓙꓰ ꓪ꓿ ꓠꓬꓲꓸ ꓠꓬꓲ ꓪꓴꓽ ꓠꓹ ꓟ ꓢꓲꓽ ꓫꓬ ꓕꓳ ꓠꓬ 2 ꓘꓳ ꓡꓱ ꓕꓴ ꓕꓳ ꓶ 5 ꓝꓲꓸ 7 ꓕꓱ ꓗꓪ ꓣꓳꓽ ꓠꓬ ꓙꓵꓻ ꓠꓲꓹ ꓗꓪ ꓐꓰ ꓚ ꓖꓴ ꓫꓱꓽ ꓔꓬ ꓡꓳ꓿ ꓟꓬ ꓢꓶꓽ ꓟꓳꓻˍ ꓟ ꓗꓪ ꓐꓰ ꓟꓽ ꓥ ꓐꓰ ꓐꓯ ꓔ ꓡꓳ꓿ ꓣꓳꓽ ꓟꓲ ꓠꓯ ꓕꓯꓽ ꓫꓵ ꓗꓪ ꓚ ꓖꓴ ꓫꓱꓽ ꓔꓬ ꓟ ꓠꓬ ꓟꓬ ꓢꓶꓽ ꓗꓪ ꓐꓰ ꓟꓳꓻ ꓓꓻˍ ꓟ ꓗꓪ ꓐꓰ ꓟꓽ ꓥ ꓥ꓿ ꓙꓵꓻ ꓠꓲꓹ ꓗꓪ ꓐꓰ ꓚ ꓖꓴ ꓫꓱꓽ ꓔꓬ ꓟ ꓥ ꓡꓳ꓿ ꓙꓵꓻ ꓠꓲꓹ ꓗꓪ ꓐꓰ ꓚ ꓖꓴ ꓫꓱꓽ ꓔꓬ ꓕꓯ ꓠꓬ ꓟꓬ ꓢꓶꓽ ꓡꓰ ꓟꓳꓻ ꓟꓽ ꓓ ꓟ ꓔꓯˍ ꓟꓲ ꓟꓳꓻ ꓓꓻˍ ꓡꓳ꓿ ꓣꓳꓽ ꓟꓬ ꓢꓶꓽ ꓠꓬ ꓶˍ ꓟ ꓗꓪ ꓟꓳꓻ ꓟꓽ ꓓ꓿ ꓖꓳ ꓡꓱ ꓥ ꓟꓲ ꓙꓵꓻ ꓠꓲꓹ ꓠꓬ ꓟꓬ ꓢꓶꓽ ꓟꓳꓻ ꓟꓽ ꓓ ꓟ ꓔꓯ ꓥ ꓟꓲ ꓟꓳꓻ ꓪ ꓓꓻˍ ꓟ ꓥ ꓡꓳ꓿ ꓠꓬꓲꓸ ꓠꓬꓲ ꓢꓲ ꓒ ꓦꓬꓼ ꓠꓬꓲ ꓗꓪ ꓣꓳꓽ ꓑ ꓙꓽ ꓪ ꓠꓹ ꓟ ꓠꓬ ꓮ-ꓐ-ꓡ-ꓦ ꓠꓬ ꓪꓴ-ꓢ ꓡꓰ ꓝꓲ ꓗꓷ ꓟ ꓗꓪ ꓬꓲ ꓙꓰˍ ꓡꓳ꓿ ꓮ ꓡꓲ ꓗꓪ ꓙꓰ ꓔꓬ ꓟ ꓔꓯ ꓬꓲ ꓟꓽ ꓢꓷ꓿ ꓬꓲ ꓢꓷꓸˍ ꓟ ꓠꓬ ꓪꓴ-ꓢ ꓔꓯ ꓙꓵꓻˍ ꓟ ꓥ ꓡꓳ꓿ ꓖꓳ ꓡꓱ ꓠꓬꓲ ꓬꓲ ꓠꓬ ꓬꓲ ꓔꓯ ꓙꓳˍ ꓟ ꓮꓽ ꓙꓵ ꓔꓯ ꓡꓳ ꓗꓷ ꓢꓲ ꓠꓬꓲ ꓪꓴ-ꓢ ꓡꓰ ꓖꓶ ꓙ ꓟꓳˍ ꓟ ꓗꓴꓷꓼ ꓗꓪ ꓬꓲ ꓙꓰˍ ꓡꓳ꓿ ꓟꓲꓽ ꓕꓯꓽ ꓢꓲ ꓗꓪ ꓮꓸ ꓫꓵ ꓓꓻˍ ꓟ ꓬꓲ ꓟꓽ ꓢꓷ꓿ ꓪꓴ-ꓢ ꓔꓯ ꓙꓵꓻ ꓢꓲ ꓙꓰˍ ꓡꓳ꓿ ꓙꓵꓻ ꓠꓲꓹ ꓟꓬ ꓢꓶꓽ ꓗꓪ ꓐꓰ ꓬꓲ ꓠꓬ ꓪꓴ-ꓢ ꓐꓯ ꓘꓶꓽ ꓗꓪ ꓐꓰ ꓙꓰˍ ꓡꓳ꓿ ꓬꓲ ꓟꓲꓽ ꓕꓯꓽ ꓫꓵ ꓪꓴ-ꓢ ꓖꓶ ꓙ ꓟꓳˍ ꓟ ꓗꓴꓷꓼ ꓗꓪ ꓬꓲ ꓚꓲ ꓛꓬ ꓛꓲ ꓡꓰˍ ꓟ ꓥ ꓡꓳ꓿ ꓠꓬꓲꓸ ꓠꓬꓲ ꓪꓴꓽ ꓠꓹ ꓟ ꓶꓼ ꓓꓳ ꓫꓱꓹ ꓓꓳ ꓕꓳ ꓶ ꓥ ꓟ ꓟ-ꓕꓲ ꓕꓳ ꓶ 17 ꓕꓱ 1 ꓝꓲꓸ ꓗꓪ ꓐꓰ 9 ꓝꓲꓸ ꓗꓪ ꓠꓬ ꓢꓲ ꓒꓽ ꓬꓰ-ꓢꓴ ꓠꓬ ꓪꓽ ꓚꓲ ꓕꓯꓽ ꓢꓲ ꓗꓪ ꓬꓲ ꓛꓳꓽ ꓒꓯꓹ ꓢ ꓣꓳ ꓔꓯ ꓧꓳꓽ ꓙꓰ ꓢꓲ ꓠꓬꓲ ꓬꓲ ꓒꓬꓱꓽ ꓑꓶꓸ ꓡꓰˍ ꓟ ꓚꓱꓹ ꓔꓯ ꓣꓳꓽ ꓑ ꓙꓽ ꓪˍ ꓟ ꓥ ꓡꓳ꓿ ꓪꓴ-ꓢ ꓠꓬ ꓮ-ꓐ-ꓡ-ꓦ ꓔꓯ ꓘꓴˍ ꓟ ꓡꓰ ꓐꓰ ꓢꓲ ꓒꓽ ꓬꓰ-ꓢꓴ ꓥ ꓟꓲ ꓬꓲ ꓛꓳꓽ ꓒꓯꓹ ꓐꓴ ꓔꓯ ꓘꓴ ꓔ ꓟ ꓥ ꓡꓳ꓿ ꓟꓲꓽ ꓕꓯꓽ ꓢꓲ ꓗꓪ ꓮꓸ ꓫꓵ ꓓꓻˍ ꓟ ꓟꓽ ꓢꓷ꓿ ꓬꓲ ꓪꓽ ꓠꓬ ꓢꓲ ꓒꓽ ꓬꓰ-ꓢꓴ ꓔꓯ ꓙꓵꓻ ꓢꓲ ꓦ ꓡꓱ ꓢꓲ ꓠꓬꓲ ꓖꓼ ꓛꓳ ꓔꓬ ꓟ ꓥ ꓡꓳ꓿ ꓖꓳ ꓡꓱ ꓠꓬꓲ ꓢꓲ ꓒꓽ ꓬꓰ-ꓢꓴ ꓙꓲ-ꓢꓴ ꓡꓰ ꓬꓲ ꓗꓸ ꓠꓯꓸ ꓢꓲ ꓖꓼ ꓛꓳ ꓔꓬ ꓢꓴ ꓐꓴ ꓔꓯ ꓠꓴ ꓪꓽ ꓥꓪ ꓔꓯ ꓙꓵꓻ ꓢꓲ ꓖꓼ ꓛꓳ ꓔꓬ ꓟ ꓟꓽ ꓥꓳꓽ ꓡꓰ꓿ ꓥꓪ ꓠꓬ ꓦ ꓡꓱ ꓒꓴˍ ꓟ ꓪꓴ-ꓢ ꓥꓴ ꓐꓰ ꓐꓯˍ ꓟ ꓬꓲ ꓪꓽ ꓚꓲ ꓛꓬ ꓕꓯꓽ ꓢꓲ ꓗꓪ ꓓꓯ ꓙꓰ ꓢꓲ ꓢꓲ ꓒꓽ ꓬꓰ-ꓢꓴ ꓙꓲ-ꓢꓴ ꓬꓲ ꓒꓬꓱꓽ ꓑꓶꓸ ꓟꓳꓸ ꓖꓶˍ ꓟ ꓥ ꓡꓳ꓿ ꓬꓲꓼ ꓤ ꓠꓬꓲ ꓤ ꓐꓴ ꓦ ꓢꓯꓼ ꓪꓽ ꓣꓴ ꓓꓴ ꓬꓰ ꓡꓯ꓿ ꓕꓲ ꓖ ꓕꓲ ꓧꓪꓹ ꓣꓳꓽ ꓠꓬ ꓟꓬ ꓢꓶꓽ ꓗꓪ ꓐꓰ ꓟꓳꓻ ꓟꓽ ꓓ ꓕꓯ ꓠꓲꓹ ꓫꓸ ꓟꓬ ꓫꓸ ꓓꓴ ꓟꓲꓽ ꓙꓳˍ ꓡꓰ ꓗꓴˍ ꓟ ꓥ ꓡꓳ꓿ ꓣꓳꓽ ꓔꓯ ꓢꓴ ꓔꓲꓸ ꓓꓻˍ ꓕꓯ ꓟꓲꓽ ꓕꓯꓽ ꓢꓲ ꓗꓪ ꓮꓸ ꓫꓵˍ ꓟꓲ ꓟꓳꓻ ꓟꓽ ꓓ ꓕꓯ ꓣꓳꓽ ꓠꓬ ꓙꓵꓻ ꓠꓲꓹ ꓗꓪ ꓐꓰ ꓙ ꓫꓱꓽ ꓠꓹ ꓟ ꓮꓽ ꓘꓶꓻ ꓛꓲ ꓣ ꓚ ꓟ ꓔꓯ ꓕꓽ ꓟꓲ ꓡꓰ꓿ ꓣꓳꓽ ꓙꓵꓻ ꓠꓲꓹ ꓠꓬ ꓣꓳꓽ ꓔꓯ ꓮ ꓕꓯꓽ ꓥ ꓟꓲ ꓠꓲꓹ ꓟ ꓟꓽ ꓐꓬ ꓡꓰ ꓝꓲ꓿ ꓮ-ꓐ-ꓡ-ꓦ ꓠꓬ ꓬꓲ ꓮ ꓮ-ꓡꓲ ꓗꓪ ꓙꓰˍ ꓟ ꓬꓲ ꓟꓽ ꓢꓷꓸ ꓢꓷꓸ ꓥ ꓟꓲ ꓪꓴ-ꓢ ꓔꓯ ꓙꓵꓻˍ ꓟ ꓗꓪ ꓐꓰ ꓚꓳ ꓫꓱꓽ ꓬꓰˍ ꓟ ꓡꓰ ꓐꓰ ꓣꓳ ꓥ ꓟꓲ ꓪꓴ-ꓢ ꓔꓯ ꓙꓵꓻ ꓢꓲ ꓙ ꓫꓱꓽ ꓓꓴ ꓬꓰ ꓡꓯ꓿ ꓙꓵꓻ ꓠꓲꓹ ꓟꓬ ꓢꓶꓽ ꓠꓬ ꓮꓸ ꓫꓵ ꓔꓯ ꓥ ꓟꓲ ꓟꓳꓻ ꓓꓻˍ ꓡꓳ꓿ ꓙꓵꓻ ꓠꓲꓹ ꓗꓪ ꓐꓰ ꓙ ꓫꓱꓽ ꓓꓴ ꓬꓰ ꓡꓯ꓿ ꓮꓽ ꓙꓵ ꓢꓴ ꓔꓯ ꓮꓽ ꓘꓶꓻ ꓫ ꓟꓳ ꓪ꓿